ꓮꓽ ꓙꓵ ꓢꓴ ꓔꓯ ꓧꓪꓸ ꓧꓪ ꓟꓲ ꓟꓲ ꓥ ꓢꓲꓽ ꓫꓬ ꓢꓴ ꓟ-ꓢꓯ-ꓡꓲ-ꓠꓲ-ꓬꓴ ꓐꓰ ꓢꓲꓽ ꓫꓬ ꓢꓴ ꓑꓲ-ꓓ ꓑꓮꓲ ꓠꓬꓲ ꓥꓳ꓿ ꓢꓲꓽ ꓫꓬ ꓢꓴ ꓟ-ꓢꓯ-ꓡꓲ-ꓠꓲ-ꓬꓴ ꓠꓬ ꓣꓳ-ꓟ ꓡꓳ ꓒꓱ ꓗꓪ ꓦꓵꓻ ꓢꓴ ꓔꓲ ꓒ ꓓꓽ ꓕꓲ ꓪꓽ ꓥ ꓡꓳ꓿ ꓢꓲꓽ ꓫꓬ ꓢꓴ ꓑꓲ-ꓓ ꓠꓬ ꓟꓽ ꓙꓲˍ ꓟ ꓠꓲꓽ ꓔꓯ ꓖꓼ ꓓꓳ ꓠꓹ ꓟ ꓐꓱ ꓶ ꓙꓵꓽ ꓪ ꓟꓶ ꓢꓴ ꓢꓲꓽ ꓫꓬ ꓢꓴ ꓕꓲ ꓪꓽ ꓥ ꓡꓳ꓿ ꓦ ꓡꓱ ꓢꓴ ꓔꓯ ꓢꓰꓼˍ ꓟ ꓪ ꓔꓲ ꓓꓲ-ꓳ-ꓘꓡꓯ-ꓢꓲ-ꓬ ꓠꓬ AD 304 ꓘꓳꓼ ꓕꓯ ꓢꓲꓽ ꓫꓬ ꓢꓴ ꓟ-ꓢꓯ-ꓡꓲ-ꓠꓲ-ꓬꓴ ꓐꓰ ꓢꓲꓽ ꓫꓬ ꓢꓴ ꓑꓲ-ꓓ ꓔꓯ ꓦ ꓡꓱ ꓚꓱꓹ ꓑꓶꓸ ꓓꓴ ꓠꓲ ꓐꓱ ꓓꓴꓽ ꓕꓳ ꓦꓲ ꓗꓪ ꓡꓴꓽ ꓗꓷꓳ꓿ ꓢꓲꓽ ꓫꓬ ꓢꓴ ꓟ-ꓢꓯ-ꓡꓲ-ꓠꓲ-ꓬꓴ ꓐꓰ ꓢꓲꓽ ꓫꓬ ꓢꓴ ꓑꓲ-ꓓ ꓠꓬ ꓬꓲ ꓠꓬꓲꓽ ꓪꓽ ꓠꓬ ꓮꓽ ꓟꓬꓹ ꓛꓲ ꓔꓱꓹ ꓚꓵˍ ꓟ ꓡ ꓞꓳ ꓠꓬꓲꓽ ꓪꓽ ꓥ ꓟ ꓔꓯ ꓐꓱ ꓓꓴꓽ ꓗꓪ ꓔꓬ ꓢꓴ ꓡ ꓞꓳ ꓮꓽ ꓟꓬꓹ ꓠꓬ ꓢꓷꓸ ꓡꓰ ꓟ ꓪꓴꓸ ꓠꓬꓲ ꓪꓴ-ꓢ ꓔꓯ ꓦ ꓡꓱ ꓘꓳ ꓣꓴ ꓢꓴ ꓮꓽ ꓟꓬꓹ ꓒꓬꓱꓼ ꓡꓺꓳ꓿ ꓖꓳ ꓟ ꓡꓰ ꓟꓽ ꓞꓲ ꓐꓱ ꓓꓴꓽ ꓕꓳ ꓦꓲ ꓔꓯ ꓡꓳꓸ ꓢꓴ ꓟꓯꓼ ꓒ ꓐꓴ ꓕꓲ ꓦꓲ ꓡꓱꓸꓼ ꓥ ꓟꓲ ꓪꓴ-ꓢ ꓦ ꓡꓱ ꓢꓴ ꓒꓬꓱꓼ ꓡꓺꓳ꓿ ꓢꓲꓽ ꓫꓬ ꓢꓴ ꓟ-ꓢꓯ-ꓡꓲ-ꓠꓲ-ꓬꓴ ꓐꓰ ꓢꓲꓽ ꓫꓬ ꓢꓴ ꓑꓲ-ꓓ ꓬꓲ ꓠꓬꓲꓽ ꓪꓽ ꓠꓬ ꓮꓽ ꓟꓬꓹ ꓛꓲ ꓢꓯꓼ ꓕꓴ ꓢꓲ ꓠꓬꓲ ꓐꓱ ꓓꓴꓽ ꓕꓳ ꓦꓲ ꓗꓪ ꓔꓬ ꓕꓯ ꓪꓴ-ꓢ ꓟꓸ ꓟꓲ ꓚ ꓛꓳꓽ ꓒꓯꓹ ꓛꓳ ꓤ ꓔꓯ ꓮ ꓡꓲ ꓐꓰ ꓠꓲꓹ ꓠꓴ ꓠꓹ ꓟ ꓐꓱ ꓶ ꓮꓽ ꓟꓬꓹ ꓛꓲ ꓟꓸ ꓟꓲ ꓚ ꓬꓰ ꓗꓷꓳ꓿ ꓖꓳ ꓡꓱ ꓥ ꓟ ꓪꓴꓸ ꓠꓬꓲ ꓐꓱ ꓓꓴꓽ ꓕꓳ ꓦꓲ ꓔꓯ ꓡꓳꓸ ꓢꓴ ꓟꓯꓼ ꓒ ꓕꓲ ꓦꓲ ꓡꓱꓸꓼ ꓥ ꓟꓲ ꓪꓴ-ꓢ ꓦ ꓡꓱ ꓢꓴ ꓒꓬꓱꓼ ꓡꓺꓳ꓿ ꓐꓱ ꓓꓴꓽ ꓕꓳ ꓦꓲ ꓔꓯ ꓡꓳꓸ ꓢꓴ ꓪꓴ-ꓢ ꓦ ꓡꓱˍ ꓟ ꓔꓯ ꓟꓽ ꓙꓲ ꓢꓴ ꓛꓴꓽ ꓙꓳ ꓢꓴ ꓢꓷꓸ ꓡꓰ ꓟ ꓪꓴꓸ ꓠꓬꓲ ꓢꓲꓽ ꓫꓬ ꓢꓴ ꓟ-ꓢꓯ-ꓡꓲ-ꓠꓲ-ꓬꓴ ꓐꓰ ꓢꓲꓽ ꓫꓬ ꓢꓴ ꓑꓲ-ꓓ ꓐꓰ ꓐꓱ ꓓꓴꓽ ꓕꓳ ꓦꓲ ꓔꓯ ꓡꓳꓸ ꓢꓴ ꓬꓲ ꓪꓽ ꓕꓲ ꓦꓲ ꓡꓱꓸꓼ ꓔꓯ ꓟꓴꓽ ꓗꓪ ꓧꓳꓽ ꓢꓲ ꓠꓬꓲ ꓪ ꓔꓲ ꓠꓬ ꓬꓲ ꓪꓽ ꓕꓲ ꓜꓴ ꓔꓯ ꓮꓸ ꓕꓽ ꓗꓪ ꓐꓰ ꓛꓲ ꓢꓰꓼ ꓪ꓿ ꓢꓲꓽ ꓫꓬ ꓢꓴ ꓟ-ꓢꓯ-ꓡꓲ-ꓠꓲ-ꓬꓴ ꓐꓰ ꓢꓲꓽ ꓫꓬ ꓢꓴ ꓑꓲ-ꓓ ꓬꓲ ꓠꓬꓲ ꓪꓽ ꓥ ꓟꓲ ꓖꓳ ꓗꓪ ꓧꓳꓽ ꓗꓳ ꓓꓱꓽ ꓡꓳꓹ ꓬꓰꓳ꓿ ꓬꓲ ꓠꓬꓲ ꓪꓽ ꓗꓳ ꓓꓱꓽ ꓔꓯ ꓦ ꓡꓱ ꓢꓴ ꓤ ꓟꓶ ꓠꓬꓲ ꓪꓽ ꓥ ꓟ ꓡꓴ-ꓢꓲ-ꓡ ꓐꓰ ꓩ-ꓟꓲ-ꓠꓲ-ꓬ ꓠꓬ ꓦ ꓡꓱ ꓢꓴ ꓡꓯꓼ ꓜꓴ ꓗꓪ ꓔꓴꓸ ꓖꓶ ꓗꓷꓳ꓿ ꓖꓳ ꓗꓸ ꓠꓯꓸ ꓦ ꓡꓱ ꓢꓴ ꓪ ꓔꓲ ꓗꓳ-ꓢ-ꓔꓯ ꓠꓬ ꓟ-ꓢꓯ-ꓡꓲ-ꓠꓲ-ꓬꓴ ꓐꓰ ꓢꓲꓽ ꓫꓬ ꓢꓴ ꓑꓲ-ꓓ ꓠꓬꓲꓽ ꓪꓽ ꓔꓴꓸ ꓦ ꓟ ꓗꓪ ꓪꓽ ꓘꓴ ꓦꓲ ꓕꓲ ꓦꓲ ꓫꓬꓹ ꓖꓶ ꓗꓷꓳ꓿ ꓢꓲꓽ ꓫꓬ ꓢꓴ ꓟ-ꓢꓯ-ꓡꓲ-ꓠꓲ-ꓬꓴ ꓐꓰ ꓢꓲꓽ ꓫꓬ ꓢꓴ ꓑꓲ-ꓓ ꓬꓲ ꓠꓬꓲꓽ ꓪꓽ ꓠꓬ ꓦ ꓡꓱ ꓚꓱꓹ ꓑꓶꓸ ꓓꓴ ꓠꓲ ꓡꓰ ꓐꓰ ꓓꓶꓽ ꓗꓷ ꓢꓴ ꓢꓲꓽ ꓫꓬ ꓢꓴ ꓠꓬꓲꓽ ꓪꓽ ꓥ ꓡꓳ꓿ ꓣꓳꓽ ꓥ ꓟꓲ ꓣꓳꓽ ꓘꓳ ꓣꓴ ꓟꓶˍ ꓟ ꓮꓽ ꓟꓬꓹ ꓛꓲ ꓙꓲˍ ꓟ ꓙꓵꓽ ꓠꓲꓹ ꓔꓯ ꓮ ꓕꓯꓽ ꓥ ꓟꓲ ꓢꓯꓼ ꓕꓴ ꓢꓲ ꓠꓬꓲ ꓢꓯꓸ ꓔꓬ ꓓꓴ ꓬꓰ ꓡꓯ꓿ ꓠ ꓠꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓳˍ꓿